ꓪꓴ-ꓢ ꓐꓰ ꓗꓷ ꓔꓯ ꓔꓱꓹ ꓕ ꓠꓲꓹ ꓠꓹ ꓟ ꓐꓱ ꓠꓲꓹ ꓟ ꓔꓯ ꓢꓲ ꓡꓲ ꓐꓰ ꓔꓬ ꓡꓰ꓿ ꓢꓲ ꓡꓲ ꓐꓰ ꓔꓬ ꓢꓲ ꓪꓴ-ꓢ ꓐꓰ ꓘꓶꓽ ꓔꓯ ꓔꓱꓹ ꓕ ꓠꓲꓹ ꓡꓰ꓿ ꓥꓪ ꓕꓳ ꓪ ꓔꓯ ꓘꓳ ꓣꓴ ꓢꓲ ꓩꓴ ꓛꓳ ꓢꓴ ꓠꓬ ꓥꓪ ꓔꓯ ꓠꓲꓹ ꓠꓴ ꓢꓴ ꓥ ꓡꓳ꓿ ꓥꓪ ꓔꓯ ꓠꓲꓹ ꓠꓴ ꓢꓴ ꓔꓯ ꓠꓬ ꓥꓪ ꓐꓹ ꓐ ꓡꓰ ꓬꓲ ꓔꓯ ꓠꓲꓹ ꓠꓴ ꓥꓳ꓿ ꓥꓪ ꓟꓲ ꓬꓲ ꓔꓯ ꓠꓲꓹ ꓠꓴ ꓢꓲ ꓥꓪ ꓞꓲ ꓞꓰ ꓬꓲ ꓔꓯ ꓟꓳꓸ ꓖꓶ ꓥꓳ ꓐꓯˍ ꓡꓳ꓿ ꓘꓹ ꓡꓱ ꓟꓽ ꓥ ꓟ ꓬꓴ-ꓓ ꓡꓰ ꓬꓲ ꓔꓯ ꓢꓲ ꓒꓽ ꓥꓪ ꓡꓰ ꓮ ꓡꓲ ꓗꓷ ꓡꓰ ꓠꓴ ꓠꓴ ꓥꓪ ꓠꓴ ꓔꓯ ꓟꓳꓸ ꓖꓶ ꓢꓲ ꓟꓲ ꓠꓯ ꓔꓯ ꓟꓽ ꓟꓳꓸ ꓖꓶ ꓡ ꓐꓰ ꓠꓽ ꓠꓹ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓮ ꓟ ꓥ ꓟꓲ ꓥꓪ ꓔꓯ ꓠꓲꓹ ꓠꓴ ꓢꓴ ꓠꓬ ꓥꓪ ꓐꓯ ꓘꓶ ꓒꓴ ꓛꓳˍ ꓥꓳ꓿ ꓥꓪ ꓐꓹ ꓐ ꓟꓲ ꓬꓲ ꓔꓯ ꓠꓲꓹ ꓠꓴ ꓢꓲ ꓥꓪ ꓠꓴ ꓠꓬ ꓬꓲ ꓔꓯ ꓡ ꓢꓲ ꓠꓴ ꓬꓲ ꓐꓲ ꓔꓬ ꓡ ꓥꓳ꓿ ꓥꓪ ꓔꓯ ꓟꓽ ꓠꓲꓹ ꓠꓴ ꓢꓴ ꓠꓬ ꓥꓪ ꓐꓯ ꓘꓶ ꓟꓽ ꓒꓴ ꓛꓳ꓿ ꓠꓴ ꓪꓽ ꓐ ꓙꓽ ꓟ ꓐꓯ ꓘꓶ ꓠꓬ ꓥꓪ ꓞꓲ ꓛꓰ ꓐꓯ ꓘꓶ ꓟꓽ ꓥ꓿ ꓥꓪ ꓔꓯ ꓢꓲ ꓩꓴ ꓡ ꓢꓴ ꓐꓹ ꓐ ꓐꓯ ꓘꓶ ꓥ ꓡꓳ꓿ ꓠꓴ ꓪꓽ ꓐꓲ ꓔꓬ ꓕꓯ ꓡꓰ ꓥꓪ ꓡꓰ ꓠꓴ ꓪꓽ ꓔꓯ ꓕꓱ ꓟꓬ ꓫꓵ ꓐꓯ ꓗꓷ ꓗꓷꓳ꓿ ꓖꓳ ꓡꓱ ꓥ ꓟꓲ ꓐꓹ ꓐ ꓡꓰ ꓥꓪ ꓟꓬꓱ ꓗꓪ ꓐꓰ ꓢꓲ ꓩꓴ ꓡ ꓠꓹ ꓟ ꓠꓲꓹ ꓟ ꓗꓳꓸ ꓖꓶ ꓢꓴ ꓫꓵꓽ ꓫꓬ ꓟ ꓦ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓗꓷ ꓟ ꓮꓽ ꓙꓵ ꓓꓳꓽ ꓙꓽ ꓛꓲ ꓡ ꓝꓲˍ ꓥꓳ꓿ ꓮ ꓟꓶ ꓣꓴ ꓗꓷ ꓟ ꓠꓬ ꓬꓳ-ꓦ ꓕꓳ ꓶ 14 ꓕꓱ 21 ꓝꓲ ꓗꓪ ꓐꓰ 26 ꓝꓲ ꓗꓪ ꓛꓲ ꓣꓴ ꓟ ꓥ ꓡꓳ꓿